ꓮ ꓪꓲ ꓡꓲ ꓢꓴ ꓢꓯꓼ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ ꓢꓲ ꓫꓬ ꓢꓴ ꓔꓲ ꓒ ꓓꓽ ꓕꓲ ꓪꓽ ꓥ ꓟ ꓪꓲ-ꓢꓲ-ꓓꓲ-ꓒꓳ ꓚꓱꓹ ꓥ ꓡꓳ꓿ ꓢꓲ ꓫꓬ ꓢꓴ ꓪꓲ-ꓢꓲ-ꓓꓲ-ꓒꓳ ꓠꓬ ꓘꓴ ꓜꓲ ꓞꓳ ꓗꓪ ꓮꓽ ꓟꓬꓹ ꓛꓲ ꓓꓻˍ ꓟ ꓔꓲ ꓒ ꓓꓽ ꓕꓲ ꓪꓽ ꓟꓲ ꓥ ꓡꓳ꓿ AD 1600 ꓦ ꓘꓳꓼ ꓕꓯ ꓑꓲ ꓔꓲ ꓗꓴꓷꓼ ꓗꓪ ꓠꓬ ꓫꓵꓽ ꓪꓴ ꓮꓽ ꓟꓬꓹ ꓛꓲ ꓔꓳꓹ ꓜꓳꓽˍ ꓟ ꓥ ꓡꓳ꓿ ꓖꓳ ꓟ ꓡꓰ ꓟꓽ ꓞꓲ ꓑꓲ ꓔꓲ ꓗꓴꓷꓼ ꓘꓴꓽ ꓗꓪ ꓟꓯꓼ ꓓꓶꓽ ꓡꓰ ꓧꓳ ꓟꓯꓼ ꓢꓰꓼ ꓡꓰ ꓧꓳ ꓓꓴ ꓙꓳˍ ꓟ ꓪꓴꓸ ꓠꓬꓲ ꓗꓴꓷꓼ ꓘꓴꓽ ꓗꓪ ꓥ ꓟꓲ ꓜꓽ ꓓꓴ ꓓꓳꓻ ꓓꓴˍ ꓐꓰ ꓠꓯ ꓞꓲꓼ ꓫꓬꓹ ꓠꓹ ꓟ ꓐꓱ ꓮꓽ ꓟꓬꓹ ꓛꓲ ꓫꓸ ꓓꓴ ꓔꓳꓹ ꓜꓳꓽˍ ꓟ ꓥ ꓡꓳ꓿ ꓖꓳ ꓟ ꓡꓰ ꓟꓽ ꓞꓲ ꓗꓴꓷꓼ ꓘꓴꓽ ꓗꓪ ꓶꓻ ꓡꓰ ꓬꓰ ꓚꓱꓹˍ ꓐꓰ ꓦ ꓕꓲ ꓒꓳꓹ ꓗꓪ ꓥ ꓟꓲ ꓮꓽ ꓟꓬꓹ ꓛꓲ ꓞꓲ ꓡꓲ ꓟ ꓔꓯ ꓡꓳꓸ ꓟꓳꓻ ꓓꓻˍ ꓟ ꓥ ꓡꓳ꓿ ꓖꓳ ꓡꓱ ꓥ ꓟ ꓪꓴꓸ ꓠꓬꓲ ꓕꓱ ꓡꓱ ꓒꓬꓱꓼ ꓔꓬ ꓟ ꓫꓵꓽ ꓪꓴ ꓘꓴꓽ ꓗꓪ ꓐꓰ ꓪꓴ-ꓢ ꓶꓼ ꓓꓳ ꓫꓱꓹ ꓓꓳ ꓚ ꓒꓬꓱꓼ ꓙꓰ ꓠꓹ ꓟ ꓐꓱ ꓶ꓾ ꓖꓳ ꓟ ꓡꓰ ꓟꓽ ꓞꓲ ꓫꓸ ꓢꓴ ꓟꓶꓽ ꓢꓴ ꓔꓯ ꓬꓰ ꓙ ꓠꓹ ꓟ ꓐꓱ ꓶ ꓔꓲ ꓒ ꓪꓲ-ꓢꓲ-ꓓꓲ-ꓒꓳ ꓠꓬ ꓓꓴꓽ ꓙꓽ ꓞꓰꓹ ꓗꓷ ꓟ ꓥ ꓡꓳ꓿ ꓢꓲ ꓫꓬ ꓢꓴ ꓔꓲ ꓒ ꓓꓽ ꓥ ꓟ ꓪꓲ-ꓢꓲ-ꓓꓲ-ꓒꓳ ꓠꓬ ꓑꓲ ꓔꓲ ꓗꓴꓷꓼ ꓘꓴꓽ ꓗꓪ ꓒꓬꓱꓼ ꓔꓬ ꓟ ꓫꓵꓽ ꓪꓴ ꓑꓶꓸ ꓓꓴ ꓫꓸ ꓓꓴ ꓟꓶꓽ ꓓꓴˍ ꓐꓰ ꓜꓽ ꓓꓴ ꓓꓳꓻ ꓓꓴ ꓟꓽ ꓙꓳˍ ꓟ ꓑ ꓫꓬꓼ ꓐꓴ ꓔꓯ ꓮꓽ ꓟꓬꓹ ꓛꓲ ꓬꓰ ꓙ ꓔ ꓙ ꓢꓴ ꓕꓲ ꓪꓽ ꓟꓲ ꓥ ꓡꓳ꓿ ꓖꓳ ꓟ ꓡꓰ ꓟꓽ ꓞꓲ ꓠꓬ ꓔꓲ ꓒ ꓕꓲ ꓪꓽ ꓥ ꓟꓲ ꓫꓸ ꓫꓸ ꓐꓰ ꓞꓳ ꓙꓳ ꓢꓯꓸ ꓔꓬ ꓢꓲ ꓦ ꓕꓲ ꓒꓳꓹ ꓗꓪ ꓡꓰ ꓟꓽ ꓞꓲ ꓧꓪ ꓗꓳꓸ ꓓꓵ ꓕꓲ ꓒꓳꓹ ꓗꓪ ꓣꓱꓽ ꓬꓰˍ ꓟ ꓙꓲ-ꓢꓴ ꓢꓲ ꓤ ꓐꓴ ꓔꓯ ꓮꓽ ꓟꓬꓹ ꓛꓲ ꓬꓰ ꓙ ꓔ ꓙ ꓗꓷꓳ꓿ ꓢꓲ ꓫꓬ ꓢꓴ ꓪꓲ-ꓢꓲ-ꓓꓲ-ꓒꓳ ꓠꓬ ꓫꓸ ꓢꓴ ꓟꓶꓽ ꓢꓴ ꓔꓯ ꓬꓰ ꓙˍ ꓟ ꓙꓲˍ ꓟ ꓚ ꓖꓴ ꓗꓪ ꓛꓴꓽ ꓙꓳ ꓢꓴ ꓐꓴ ꓡꓰ ꓬꓲ ꓔꓯ ꓣꓴ ꓟꓶ ꓡꓰ ꓢꓲ ꓐꓱ ꓓꓴꓽ ꓕꓳ ꓦꓲ ꓗꓪ ꓗꓷ ꓗꓷ ꓢꓲ ꓠꓬꓲ ꓡꓲ ꓘꓳꓼ ꓐꓱ ꓓꓴꓽ ꓕꓳ ꓦꓲ ꓗꓪ ꓔꓬ ꓗꓳ꓿ ꓐꓱ ꓓꓴꓽ ꓕꓳ ꓦꓲ ꓗꓪ ꓐꓰ ꓡꓲ ꓡ ꓗꓸ ꓠꓬ ꓢꓲ ꓫꓬ ꓢꓴ ꓪꓲ-ꓢꓲ-ꓓꓲ-ꓒꓳ ꓠꓬ ꓜꓽ ꓓꓴ ꓓꓳꓻ ꓓꓴ ꓟꓽ ꓙꓳ ꓢꓴˍ ꓐꓰ ꓫꓸ ꓔꓬ ꓢꓴ ꓑ ꓫꓬꓼ ꓐꓴ ꓔꓯ ꓬꓰ ꓙ ꓠꓹ ꓟ ꓐꓱ ꓶ ꓝꓮꓲ ꓕꓲ ꓧꓪ ꓓꓴꓽ ꓙꓽ ꓞꓰꓹ ꓗꓷ ꓢꓲ ꓠꓬꓲ ꓮꓽ ꓟꓬꓹ ꓛꓲ ꓬꓰ ꓙ ꓗꓷꓳ꓿ ꓑꓲ ꓔꓲ ꓗꓴꓷꓼ ꓘꓴꓽ ꓗꓪ ꓔꓬ ꓟ ꓑ ꓫꓬꓼ ꓐꓴˍ ꓐꓰ ꓙꓲ-ꓢꓴ ꓢꓲ ꓤ ꓐꓴ ꓔꓯ ꓢꓲ ꓫꓬ ꓢꓴ ꓪꓲ-ꓢꓲ-ꓓꓲ-ꓒꓳ ꓠꓬ ꓕꓲ ꓠꓬꓲ ꓡꓰ ꓕꓲ ꓠꓬꓲ ꓮꓽ ꓟꓬꓹ ꓛꓲ ꓬꓰ ꓙ ꓔ ꓙ ꓗꓷꓳ꓿ ꓖꓳ ꓟ ꓡꓰ ꓟꓽ ꓞꓲ ꓬꓲ ꓠꓯꓸ ꓘꓴꓽ ꓗꓪ ꓙꓳˍ ꓟ ꓬꓲ ꓙꓲ ꓥ ꓕ ꓑꓳꓸ ꓔꓯ ꓫꓸ ꓢꓴ ꓟꓶꓽ ꓢꓴ ꓔꓯ ꓬꓰ ꓙˍ ꓟ ꓗꓪ ꓐꓰ ꓬꓲ ꓙꓲ ꓖꓴ ꓡꓰ ꓢꓴ ꓔꓲ ꓒ ꓓꓽ ꓕꓲ ꓪꓽˍ ꓟꓲ ꓥ ꓡꓳ꓿ ꓢꓲ ꓫꓬ ꓢꓴ ꓪꓲ-ꓢꓲ-ꓓꓲ-ꓒꓳ ꓡꓰ ꓬꓰ ꓙ ꓔ ꓙˍ ꓟ ꓗꓪ ꓠꓬ ꓮꓽ ꓟꓬꓹ ꓛꓲ ꓫꓸ ꓔꓬ ꓟ ꓡ ꓞꓳ ꓐꓴˍ ꓐꓰ ꓚꓬ ꓖꓴ ꓚꓬ ꓐꓽ ꓗꓪ ꓔꓬ ꓟ ꓤ ꓠꓴ ꓐꓴ ꓔꓯ ꓮꓽ ꓟꓬꓹ ꓛꓲ ꓬꓰ ꓙ ꓗꓷꓳ꓿ ꓖꓳ ꓟ ꓡꓰ ꓟꓽ ꓞꓲ ꓤ ꓠꓱ ꓤˍ ꓐꓰ ꓤ ꓛꓲ ꓟꓶ ꓛꓲ ꓟꓲꓽ ꓬꓰ ꓟꓽ ꓘꓴˍ ꓟ ꓡ ꓞꓳ ꓐꓴ ꓔꓯ ꓪꓽ ꓘꓴ ꓦꓲ ꓗꓪ ꓔꓬ ꓝꓲ ꓢꓲ ꓠꓬꓲ ꓤ ꓓꓳ ꓓꓳ ꓓꓴˍ ꓐꓰ ꓔꓬ ꓖꓴ ꓥ ꓟꓲ ꓖꓶ ꓗꓷꓳ꓿ ꓢꓲ ꓫꓬ ꓢꓴ ꓪꓲ-ꓢꓲ-ꓓꓲ-ꓒꓳ ꓠꓬ ꓑꓲ ꓔꓲ ꓗꓴꓷꓼ ꓗꓪ ꓫꓸ ꓢꓴ ꓟꓶꓽ ꓢꓴ ꓔꓯ ꓬꓰ ꓙ ꓔ ꓙ ꓔꓬ ꓕꓯ ꓑꓲ ꓠꓲꓸ ꓗꓴꓷꓼ ꓗꓪ ꓠꓬ ꓡ ꓞꓳ ꓕꓲ ꓐꓱ ꓮꓽ ꓟꓬꓹ ꓛꓲ ꓒꓴ ꓫꓵꓻ ꓙꓳ ꓫꓵ ꓫꓸ ꓢꓴ ꓟꓶꓽ ꓢꓴ ꓔꓯ ꓟꓽ ꓬꓲꓼ ꓙ ꓟ ꓡꓳꓸ ꓟꓳˍ ꓟ ꓪꓴꓸ ꓠꓬꓲ ꓬꓲ ꓠꓬ ꓮꓽ ꓟꓬꓹ ꓛꓲ ꓠꓲꓹ ꓟ ꓗꓹ ꓟꓽ ꓛꓵꓽˍ ꓟ ꓥ ꓟꓲ ꓒꓬꓱꓼ ꓡꓰˍ ꓟ ꓥ ꓡꓳ꓿ ꓖꓳ ꓡꓱ ꓥ ꓟꓲ ꓢꓲꓽ ꓫꓬ ꓢꓴ ꓪꓲ-ꓢꓲ-ꓓꓯ ꓒꓳꓹ ꓠꓬ ꓬꓰ-ꓢꓴ ꓢꓲ ꓤ ꓐꓴ ꓔꓯ ꓮꓽ ꓡꓴ ꓘꓳꓽ ꓫꓵꓻ ꓠꓬꓲ ꓫꓸ ꓢꓴ ꓟꓶꓽ ꓢꓴ ꓐꓰ ꓣꓱꓽ ꓬꓯꓼ ꓔꓬ ꓟ ꓡ ꓞꓳ ꓐꓴ ꓔꓯ ꓗꓳ ꓟ ꓡꓰ ꓟꓽ ꓞꓲ ꓦ ꓟꓯꓸ ꓟꓯꓸ ꓢꓴ ꓜꓻ ꓓꓰꓽ ꓜꓽ ꓢꓴˍ ꓐꓰ ꓗꓴꓷꓼ ꓡꓳꓸ ꓟꓯꓼ ꓗꓳ ꓟ ꓡꓰ ꓟꓽ ꓞꓲ ꓗꓴꓷꓼ ꓘꓴꓽ ꓗꓪ ꓒꓬꓱꓼ ꓔꓬ ꓟ ꓟꓶꓽ ꓙꓽ ꓫꓵꓽ ꓪꓴ ꓑꓶꓸ ꓓꓴ ꓠꓲ ꓚꓵꓸ ꓡ ꓢꓴ ꓡ ꓞꓳ ꓐꓴ ꓔꓯ ꓥ ꓟꓲ ꓮꓽ ꓟꓬꓹ ꓛꓲ ꓬꓲꓻ ꓙ ꓗꓷꓳ꓿ ꓢꓲꓽ ꓫꓬ ꓢꓴ ꓪꓲ-ꓢꓲ-ꓓꓯ ꓒꓳꓹ ꓠꓬ ꓫꓸ ꓢꓴ ꓟꓶꓽ ꓢꓴ ꓔꓯ ꓬꓲꓻ ꓙ ꓢꓴ ꓜꓴꓻ ꓡ-ꓜꓲ-ꓣꓴ ꓟꓲ ꓔ ꓟ ꓜꓴꓻ ꓔꓯ ꓒꓴ ꓢꓲ ꓠꓬꓲ ꓫꓸ ꓢꓴ ꓟꓶꓽ ꓢꓴ ꓔꓯ ꓮꓽ ꓟꓬꓹ ꓛꓲ ꓬꓲꓻ ꓙ ꓗꓷꓳ꓿ ꓖꓳ ꓡꓱ ꓥ ꓟ ꓪꓴꓸ ꓠꓬꓲ ꓬꓲ ꓠꓬ AD 1660 ꓘꓳꓼ ꓕꓯ ꓬꓲ ꓘꓳꓼ 85 ꓘꓳꓼ ꓕꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓢꓲꓽ ꓫꓬ ꓢꓴ ꓪꓲ-ꓢꓲ-ꓓꓯ ꓒꓳꓹ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓗꓸ ꓠꓯ ꓔꓲ ꓦ ꓘꓳꓼ ꓡꓳ ꓬꓰ ꓕꓯ ꓔꓲ ꓒ ꓕꓲ ꓪꓽ ꓥ ꓟ ꓒꓯ-ꓓꓵ ꓦꓴ-ꓢꓲ-ꓠ ꓟꓲ ꓔ ꓟ ꓔꓲ ꓒ ꓕꓲ ꓪꓽ ꓠꓬ ꓢꓲꓽ ꓫꓬ ꓢꓴ ꓪꓲ-ꓢꓲ-ꓓꓯ ꓒꓳꓹ ꓡꓰ ꓬꓰ ꓗꓷ ꓟ ꓚꓱꓹ ꓔꓯ ꓡꓳꓸ ꓟꓳˍ ꓟ ꓪꓴꓸ ꓠꓬꓲ ꓬꓲ ꓥ ꓟꓲ ꓝꓮꓲ ꓫꓸ ꓢꓴ ꓟꓶꓽ ꓢꓴ ꓔꓯ ꓬꓲꓻ ꓙ ꓠꓹ ꓟ ꓐꓱ ꓓꓴꓽ ꓙꓽ ꓞꓰꓹ ꓗꓷ ꓢꓲ ꓠꓬꓲ ꓢꓲꓽ ꓫꓬ ꓢꓴ ꓪꓲ-ꓢꓲ-ꓓꓯ ꓒꓳꓹ ꓬꓲ ꓟꓲ ꓔꓯ ꓣꓴ ꓢꓲ ꓜꓴꓻ ꓕꓲ ꓟ ꓔꓯ ꓥ ꓟꓲ ꓔꓶ ꓗꓷꓳ꓿ ꓢꓲꓽ ꓫꓬ ꓢꓴ ꓪꓲ-ꓢꓲ-ꓓꓯ ꓒꓳꓹ ꓟꓲ ꓡꓰ ꓔꓶ ꓔ ꓟ ꓫꓸ ꓢꓴ ꓟꓶꓽ ꓢꓴ ꓔꓯ ꓬꓲꓻ ꓙ ꓜꓴ ꓗꓪ ꓠꓬ ꓔꓲ ꓟ ꓜꓴ ꓥ ꓟꓲ ꓔꓬ ꓟ ꓥ ꓡꓳ꓿ ꓖꓳ ꓗꓪ ꓠꓬ ꓪꓴ-ꓢ ꓶꓼ ꓓꓳ ꓫꓱꓹ ꓓꓳ ꓔꓯ ꓚ ꓒꓬꓱꓽ ꓙꓰ ꓢꓲ ꓠꓬꓲ ꓫꓸ ꓢꓴ ꓟꓶꓽ ꓢꓴ ꓔꓯ ꓕꓲ ꓟꓵ ꓕꓲ ꓟꓴꓽ ꓗꓪ ꓙꓰ ꓢꓲ ꓬꓲꓻ ꓙ ꓔ ꓙ ꓠꓹ ꓟ ꓐꓱ ꓔꓶ ꓙꓱꓽˍ ꓟꓲ ꓥ ꓡꓳ꓿ ꓢꓲꓽ ꓫꓬ ꓢꓴ ꓪꓲ-ꓢꓲ-ꓓꓯ ꓒꓳꓹ ꓟꓲ ꓗꓪ ꓐꓰ ꓒꓴ ꓔ ꓟ ꓔꓲ ꓒ ꓜꓴ ꓗꓪ ꓓꓴꓽ ꓡ ꓢꓴ ꓔꓲ ꓒ ꓐꓴ ꓕꓲ ꓠꓬꓲ ꓡꓰ ꓕꓲ ꓠꓬꓲ ꓮꓽ ꓟꓬꓹ ꓛꓲ ꓙꓳˍ ꓟ ꓔꓯ ꓡꓳꓸ ꓟꓳꓻ ꓓꓽ ꓟ ꓥ ꓡꓳ꓿ ꓖꓳ ꓡꓱ ꓥ ꓟ ꓪꓴꓸ ꓠꓬꓲ ꓟꓴꓽ ꓗꓴꓹ ꓓꓴ ꓓꓴ ꓗꓪ ꓙꓰ ꓢꓲ ꓫꓸ ꓓꓴ ꓟꓶꓽ ꓓꓴ ꓔꓳꓹ ꓜꓳꓽ ꓔꓬ ꓟ ꓙꓲ-ꓢꓴ ꓢꓲ ꓤ ꓐꓴ ꓔꓬ ꓟ ꓟꓴꓽ ꓗꓪ ꓙꓰ ꓢꓲ ꓠꓯꓸ ꓞꓲ ꓦꓲ ꓟꓲ ꓠꓯ ꓢꓷꓸ ꓠꓲꓹ ꓢꓳ ꓦꓲˍ ꓐꓰ ꓜꓻ ꓛꓲ ꓙꓳ ꓮꓽ ꓟꓬꓹ ꓔꓯ ꓥ ꓟꓲ ꓒꓴ ꓖꓶ ꓢꓲ ꓬꓲꓻ ꓙ ꓔ ꓙ ꓟ ꓟꓲ ꓥ ꓡꓳ꓿ ꓖꓳ ꓡꓱ ꓥ ꓟ ꓪꓴꓸ ꓠꓬꓲ ꓟꓴꓽ ꓗꓴꓸ ꓓꓴ ꓓꓴ ꓗꓪ ꓡ ꓞꓳ ꓮꓽ ꓟꓬꓹ ꓠꓬ ꓢꓲꓽ ꓫꓬ ꓢꓴ ꓪꓲ-ꓢꓲ-ꓓꓯ ꓒꓳꓹ ꓔꓲ ꓒ ꓜꓴ ꓡꓰ ꓬꓲꓻ ꓙ ꓔ ꓙ ꓟ ꓪꓴꓸ ꓠꓬꓲ ꓟꓲ ꓠꓯ ꓢꓷꓸ ꓠꓲꓹ ꓕꓳ ꓶ ꓢꓷꓸ ꓢꓴ ꓥ ꓟꓲ ꓮꓽ ꓟꓬꓹ ꓛꓲ ꓙꓳ ꓡ ꓟ ꓡꓳꓸ ꓟꓳꓻ ꓪ ꓓꓻ ꓟ ꓥ ꓡꓳ꓿ ꓕꓱ ꓟ ꓠꓬ ꓘꓴ ꓜꓲ ꓞꓳ ꓚ ꓟꓲꓽ ꓗꓪ ꓐꓰ ꓢꓲꓽ ꓫꓬ ꓢꓴ ꓪꓲ-ꓢꓲ-ꓓꓯ ꓒꓳꓹ ꓚꓱꓹ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿